ꓮꓽ ꓘꓶꓹ ꓠꓲꓹ ꓗꓪ ꓫꓵꓻ ꓠ ꓔꓲ ꓥꓳ꓿ ꓠꓻ ꓑꓳ ꓙꓳ ꓢꓴ ꓠꓲꓹ ꓟ ꓙꓳ ꓢꓴ ꓔꓲ ꓠꓯ ꓫꓵꓻ ꓗꓪ ꓛꓲ ꓖꓶ ꓟꓽ ꓟꓲ ꓡ ꓟꓽ ꓢꓷꓸ ꓖꓼ ꓡ ꓪꓰ ꓔꓲ ꓪ ꓔꓳ ꓥꓳ ꓬꓰ ꓠꓲ ꓥ꓿ ꓪ ꓟꓽ ꓖꓶ ꓮꓽ ꓘꓶꓹ ꓣꓳ ꓚ ꓪꓴ-ꓢ ꓐꓯ ꓘꓶ ꓟ ꓕꓱ ꓗꓪ ꓬꓰ-ꓢꓴ ꓔꓯ ꓜꓽ ꓠ ꓔ ꓟ ꓠꓬꓲꓽ ꓧꓪꓹ ꓥ ꓐꓷˍ꓿ ꓬꓲ ꓪꓴꓸ ꓕꓲ ꓧꓪꓹ ꓟ ꓕꓲ ꓟ ꓥꓳ꓿ ꓮꓸ ꓫꓵ ꓜꓽ ꓠ ꓔ ꓐꓯ ꓕꓽ ꓕꓲ ꓬꓳ-ꓦ 6 ꓕꓱ 53 ꓝꓲꓸ ꓗꓪ ꓠꓴ ꓪꓽ ꓠꓬ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳ ꓠꓬ ꓕꓲ ꓞꓲꓼ ꓕꓲ ꓑ ꓢꓯꓼ ꓟꓬ ꓠꓴ ꓪꓽ ꓠꓯꓸꓼ ꓗꓪ ꓟꓽ ꓓꓯꓹ ꓙꓳ꓿ ꓪ ꓕꓽ ꓬꓰ-ꓢꓴ ꓐꓯ ꓠꓲꓹ ꓫꓸ ꓟ ꓠꓬ ꓡ ꓞꓳ ꓮ ꓐꓲ ꓬꓲ ꓧꓪꓽ ꓟ ꓡ ꓠꓲ ꓮꓽ ꓢꓳ ꓑ ꓟꓸ ꓒ ꓠꓲ ꓟꓸ ꓩꓴ ꓡ ꓓꓴ ꓟ ꓪꓴ-ꓢ ꓐꓯ ꓘꓶꓽ ꓟ ꓥꓳ꓿ ꓪꓴ-ꓢ ꓐꓯ ꓘꓶꓽ ꓟ ꓠꓴ ꓠ ꓡꓳꓹ ꓒꓵꓽ ꓛꓳˍ ꓠꓬ ꓕꓲ ꓞꓲꓼ ꓕꓲ ꓑ ꓢꓯꓼ ꓟꓬ ꓠꓴ ꓠꓯꓸꓼ ꓗꓪ ꓓꓯꓹ ꓥꓳ ꓙꓳ꓿ ꓪꓴ-ꓢ ꓐꓯ ꓘꓶꓽ ꓟ ꓠꓴ ꓟꓽ ꓠ ꓡꓳꓹ ꓟꓽ ꓒꓵꓽ ꓛꓳˍ ꓠꓬ ꓟꓴꓽ ꓗꓪ ꓗꓪ ꓛꓲ ꓟꓽ ꓓ ꓐꓯˍ ꓟ ꓬꓰ-ꓢꓴ ꓔꓯ ꓜꓽ ꓓꓴ ꓟ ꓬꓲ ꓪꓴꓸ ꓕꓲ ꓧꓪꓸ ꓜꓽ ꓓꓴ ꓟ ꓠꓲ ꓠꓲ ꓕꓯ ꓗꓪ ꓟꓸ ꓒ ꓪꓴ ꓟꓸ ꓟꓲ ꓚˍ ꓟ ꓪꓴ-ꓢ ꓐꓯ ꓘꓶ ꓣꓳ ꓠꓲꓹ ꓟ ꓡꓶꓸ ꓙꓲꓽ ꓙꓳˍ ꓟ ꓧꓪꓸ ꓛꓲ ꓙꓲꓽ ꓙꓳˍ ꓟ ꓕꓱ ꓟ ꓠ ꓡꓳꓹ ꓒꓵꓽ ꓛꓳˍ ꓟ ꓠꓬ ꓪꓴ-ꓢ ꓐꓯ ꓘꓶ ꓠꓬ ꓬꓰ-ꓢꓴ ꓥ꓿ ꓬꓰ-ꓢꓴ ꓠꓬ ꓐꓯ ꓘꓶ ꓥ ꓢꓲ ꓪꓴ-ꓢ ꓐꓯ ꓘꓶ ꓠ ꓡꓳꓹ ꓒꓵꓽ ꓛꓳˍ ꓕꓯ ꓕꓲ ꓞꓲꓼ ꓕꓲ ꓑ ꓟ ꓢꓯꓼ ꓟꓬ ꓟꓶ ꓓꓴ ꓥ꓿ ꓪ ꓟ ꓬꓲ ꓪꓴꓸ ꓕꓲ ꓧꓪꓹ ꓜꓽˍ ꓟ ꓠꓬꓲꓽ ꓧꓪꓹ ꓕꓲ ꓧꓪꓹ ꓬꓰ-ꓢꓴ ꓔꓯ ꓜꓽˍ ꓟ ꓕꓱ ꓟ ꓠꓽ ꓠꓲ ꓡꓴꓽ ꓘꓹ 22 ꓕꓱ 19 ꓝꓲꓸ 20 ꓝꓲꓸ ꓗꓪ ꓐꓯˍ ꓕꓯ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯ ꓢꓲ ꓠꓲ ꓕꓱ ꓗꓪ ꓘꓶꓽ ꓫꓵꓽ ꓟ ꓟꓸ ꓩꓴ ꓡ ꓪ꓿ ꓑꓸ ꓑꓸ ꓠꓬ ꓥꓪ ꓖꓳ ꓓꓱ ꓠꓴ ꓪꓽ ꓐꓱ ꓶ ꓖꓶ ꓗꓷ ꓟ ꓔꓯ ꓔꓯꓺ ꓔ ꓫꓵꓽ ꓥ꓿ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ꓿ ꓡꓴ ꓗꓶꓸ ꓠꓬ ꓠꓴ ꓪꓽ ꓐꓱ ꓶ ꓥꓪ ꓢꓯꓼ ꓟꓬ ꓖꓶ ꓗꓷ ꓫꓵꓽ ꓥ꓿ ꓖꓳ ꓟ ꓔꓯ ꓓꓵꓽ ꓙꓽ ꓛꓲ ꓡ ꓢꓲ ꓠꓲ ꓠꓵꓻ ꓠꓲꓹ ꓗꓪ ꓐꓰ ꓜꓽ ꓐꓯˍ ꓟ ꓬꓲ ꓟꓸ ꓟꓲꓽ ꓥ ꓪ꓿ ꓬꓲ ꓪꓴꓸ ꓕꓲ ꓜꓽ ꓟ ꓠꓽ ꓠꓲ ꓕꓲ ꓞꓲꓼ ꓕꓲ ꓑ ꓢꓯꓼ ꓟꓬ ꓝꓸ ꓟꓶ ꓠꓹ ꓟ ꓠ ꓡꓳꓸ ꓒꓵꓽ ꓛꓳˍ ꓟ ꓗꓪ ꓐꓰ ꓜꓽ ꓠ ꓔ ꓟ ꓬꓰ-ꓢꓴ ꓧꓪꓽ꓿ ꓠꓬꓲꓽ ꓟ ꓕꓲ ꓟ ꓠꓬ ꓬꓰ-ꓢꓴ ꓔꓯ ꓠꓲꓹ ꓠꓴˍ ꓟ ꓑꓶꓸ ꓓꓴ ꓫꓸ ꓟꓴ ꓟ ꓢꓲ ꓒꓽ ꓬꓰ-ꓢꓴ ꓥꓪ ꓠꓴꓽ ꓐꓱ ꓶ ꓠꓴ ꓫꓵꓻ ꓙ ꓠꓬꓲ ꓠꓴ ꓔꓯ ꓫꓸ ꓟꓴ ꓐꓯ ꓢꓲ ꓜꓽˍ ꓟ ꓕꓱ ꓟ ꓥ ꓪ꓿ ꓕꓱ ꓡꓱ ꓠꓬꓲꓽ ꓧꓪꓹ ꓠꓬ ꓮ ꓕꓯꓽ ꓟꓲ ꓜꓽ ꓠ ꓔ ꓓꓴ ꓟ ꓥꓳ꓿ ꓪꓰ ꓠꓬꓲ ꓟꓲꓽ ꓙ ꓢꓴ ꓡꓯꓼ ꓫꓵ ꓡ꓿ ꓮ ꓕꓯ ꓕꓱ ꓡꓱ ꓕꓱ ꓟ ꓔꓯ ꓣꓳ ꓚꓲˍ ꓟ ꓥ ꓢꓲ ꓠꓲ ꓢꓲ ꓒꓽ ꓘꓶꓽ ꓫꓵꓽ ꓑꓶ ꓖꓶ ꓡ ꓕꓯ ꓥ ꓟꓲ ꓬꓰ-ꓢꓴ ꓔꓯ ꓫꓸ ꓟꓴˍ ꓟ ꓠꓲꓹ ꓟ ꓠꓴ ꓥꓪ ꓠꓴꓽ ꓐꓱ ꓶ ꓫꓵꓻ ꓙˍ ꓟ ꓑꓶꓸ ꓓꓴ ꓠꓴ ꓔꓯ ꓮꓽ ꓘꓶꓻ ꓫꓸ ꓟꓴ ꓐꓯ ꓢꓲ ꓠꓲ ꓠꓵꓻ ꓠꓲꓹ ꓗꓪ ꓐꓰ ꓣꓴ ꓜꓽ ꓠꓹ ꓟ ꓠꓬ ꓮꓽ ꓘꓶꓻ ꓣꓳ ꓚꓲˍ ꓥ꓿ ꓪꓴꓸ ꓡꓰ ꓥ ꓟ ꓑꓶꓸ ꓓꓴ ꓟꓲꓽ ꓙ ꓢꓴ ꓡꓰ ꓑꓶ ꓖꓶ ꓡ ꓥ ꓟꓲ ꓢꓲ ꓒꓽ ꓡꓰ ꓣꓳ ꓔꓯ ꓑꓶ ꓖꓶ ꓡ ꓟ ꓡꓰ ꓐꓰ ꓬꓲ ꓖꓳ ꓡꓱ ꓘꓳ ꓣꓴ ꓪ ꓡꓰ ꓝꓲ ꓡꓯ꓿ 1 ꓘꓳ-ꓡꓱ-ꓕꓴ ꓕꓳ ꓶ ꓠꓯꓸꓼ ꓗꓪ 11 ꓕꓱ ꓠꓯꓸꓼ ꓗꓪ ꓐꓯ ꓕꓯ ꓮꓽ ꓟ ꓥ ꓟꓲ ꓚꓲ ꓛꓬ ꓓꓻ ꓚꓲ ꓛꓬ ꓦꓰꓼ ꓠꓬꓲ ꓕꓽ ꓢꓲ ꓡꓰ ꓘꓶꓽ ꓫꓵꓽ ꓕꓱ ꓟ ꓜꓽ ꓐꓯ꓿ ꓥ ꓪꓴ-ꓢ ꓟꓽ ꓠꓲꓹ ꓒꓴˍ ꓟ ꓮꓸ ꓫꓵ ꓙꓳˍ ꓠꓲꓹ ꓐꓯˍ ꓟ ꓕꓲ ꓧꓪꓹ ꓓꓵꓽ ꓙꓽ ꓟꓲꓹ ꓠꓬꓲ ꓢꓲ ꓠꓲ ꓪꓴ-ꓢ ꓠꓯꓸꓼ ꓗꓪ ꓢꓲ ꓒꓽ ꓟꓽ ꓠꓲꓹ ꓢꓲꓼ ꓡ ꓠ ꓪꓴ-ꓢ ꓟꓽ ꓗꓹ ꓛꓲ ꓫꓵꓽ ꓔ ꓕꓽ ꓠꓽ ꓠꓲ ꓮ ꓔꓯ ꓜꓽ ꓟꓽ ꓠ꓿ ꓖꓳ ꓡꓱ ꓥ ꓟ ꓑꓶꓸ ꓓꓴ ꓮ ꓕꓯ ꓥ ꓟꓲ ꓣꓳ ꓠꓲꓹ ꓟ ꓔꓯˍ ꓟꓲ ꓡꓯꓼ ꓫꓵ ꓢꓲꓽ ꓫꓬ ꓡꓰ ꓝꓲ ꓢꓲꓽ ꓫꓬ ꓟ ꓡꓰ ꓣꓳ ꓔꓯ ꓬꓲꓼ ꓠꓬꓲꓸ ꓖꓶ ꓡ ꓟ ꓡꓰ ꓐꓰ ꓠꓲꓹ ꓡꓶꓸ ꓢꓲꓽ ꓡꓶꓸ ꓢꓲ ꓗꓴꓸ ꓢꓴ ꓣꓳ ꓬꓰ ꓡꓯ꓿ ꓮ ꓕꓯ ꓠꓬ ꓘꓶꓽ ꓫꓵꓽ ꓐꓱ ꓶ ꓕꓲ ꓗꓪ ꓚꓳ ꓪꓽ ꓘꓴ ꓩꓴ ꓡ ꓥꓳ꓿ ꓥꓪ ꓠꓴ ꓔꓯ ꓠꓲꓹ ꓠꓴ ꓢꓴ ꓥꓪ ꓠꓴ ꓐꓹ ꓐ ꓪꓴ-ꓢ ꓳ꓾ ꓠꓴ ꓔꓯ ꓘꓶꓻ ꓫꓸ ꓟꓴ꓿ ꓠꓬꓲꓸ ꓟꓲ ꓟꓲꓽ ꓙ ꓢꓴ ꓡꓯꓼ ꓒꓯꓹ ꓗꓪ ꓔꓯꓹ ꓔ ꓟ ꓑꓸ ꓑꓸ ꓐꓰ ꓡꓴ ꓗꓶꓸ ꓕꓱ ꓟ ꓠꓬ ꓠꓴ ꓥꓪ ꓠꓴ ꓐꓱ ꓶ ꓢꓯꓼ ꓟꓬ ꓖꓶ ꓗꓷ ꓟ ꓐꓰ ꓥꓪ ꓠꓴ ꓔꓯ ꓠꓲꓹ ꓠꓴ ꓢꓲ ꓥꓪ ꓠꓴ ꓬꓲ ꓛꓲ ꓟ ꓟꓯꓻ ꓙ ꓗꓷ ꓠꓬꓲ ꓥꓪ ꓠꓴ ꓠꓬ ꓠꓴ ꓔꓯ ꓮꓽ ꓐꓽ ꓐꓹ ꓐ ꓘꓴ ꓐ ꓡ ꓟ ꓠꓬ ꓠꓴ ꓪꓴꓸ ꓠꓬꓲ ꓥ꓿ ꓠꓴ ꓔꓯ ꓫꓸ ꓟꓴ꓿ ꓟꓲꓽ ꓙ ꓢꓴ ꓡꓰ ꓥꓪ ꓠꓴ ꓔꓯ ꓑꓶ ꓖꓶ ꓡ ꓕꓯ ꓥ ꓟꓲ ꓢꓲ ꓒꓽ ꓬꓰ-ꓢꓴ ꓠꓴ ꓠꓬ ꓖꓳ ꓡ ꓖꓳ ꓕꓻ ꓪꓽ ꓡꓱꓸ ꓕꓯꓽ ꓢꓲ ꓗꓪ ꓘꓶꓻ ꓙꓵ ꓥꓳ ꓟ ꓤꓯ ꓮꓸ ꓓꓲꓽ ꓫꓸ ꓙꓵ ꓢꓲ ꓠꓲ ꓥꓪ ꓠꓴꓽ ꓐꓱ ꓶ ꓟꓯꓻ ꓙ ꓗꓷ ꓟ ꓠꓻ ꓜꓲꓽ ꓢꓲ ꓡꓯꓼ ꓐꓳ ꓔꓶꓸ ꓓꓴ ꓑꓱꓸ ꓢꓲ ꓟꓯꓻ ꓗꓷ ꓟ ꓠꓬ ꓥꓪ ꓠꓴꓽ ꓬꓲ ꓛꓲ ꓥ꓾ ꓥꓪ ꓠꓴꓽ ꓛꓬ ꓒꓵꓽ ꓟꓯꓻ ꓗꓷ ꓟ ꓥ꓿ ꓖꓳ ꓟ ꓔꓯ ꓓꓵꓽ ꓙꓽ ꓢꓲ ꓑꓸ ꓑꓸ ꓥ ꓟꓲ ꓣꓴ ꓤ ꓗꓴꓸ ꓝꓲ꓿ ꓡꓴ ꓗꓶꓸ ꓕꓱ ꓟ ꓣꓴ ꓓꓳꓻˍ ꓕꓯ ꓥ ꓟꓲ ꓢꓲ ꓒꓽ ꓬꓰ-ꓢꓴ ꓠꓬ ꓧꓳ ꓝꓲ ꓡꓰ ꓕꓯꓽ ꓢꓲ ꓫꓵꓽ ꓧꓳꓸ ꓡ ꓢꓯꓼ ꓟꓬ ꓞꓷꓹ ꓗꓷ ꓥꓪ ꓠꓴꓽ ꓐꓱ ꓶ ꓡꓱꓼ ꓜꓴ ꓗꓪ ꓢ ꓦꓬꓼ ꓢ ꓠꓬꓲ ꓔꓵꓸ ꓗꓷ ꓟ ꓔꓯ ꓓꓵꓽ ꓙꓽ ꓛꓲ ꓡ ꓢꓲ ꓥꓪ ꓠꓴꓽ ꓐꓱ ꓶ ꓠꓴ ꓢꓯꓼ ꓟꓬ ꓖꓶ ꓗꓷ꓾ ꓠꓴ ꓧꓪꓽ ꓠꓻ ꓜꓲꓽ ꓗꓷ꓾ ꓫꓸ ꓟꓴ ꓟ ꓠꓲꓹ ꓟ ꓠꓴ ꓠꓵꓻ ꓠꓲꓹ ꓮ ꓡꓲ ꓛꓲ ꓙꓳˍ ꓟ ꓔꓯ ꓥꓪ ꓠꓴꓽ ꓙꓽ ꓜꓲꓼ ꓢꓲ ꓠꓴ ꓔꓯˍ ꓟꓲ ꓥꓪ ꓠꓴꓽ ꓠꓲꓹ ꓠꓵ ꓢꓲ ꓣꓳ ꓤ ꓣꓳ ꓓꓴ ꓢꓴ ꓒꓬꓱꓼ ꓡ ꓠꓹ ꓟ ꓬꓲꓼ ꓙ ꓡꓯ꓿ ꓥꓪ ꓠꓴꓽ ꓛꓬ ꓗꓷ ꓥꓳ ꓗꓴ ꓟ ꓟꓽ ꓓꓵꓽ ꓙ ꓛꓲ ꓫꓵꓽ ꓔꓯ ꓥ ꓟꓲ ꓟꓲ ꓓꓳ ꓩꓴ ꓡꓯ꓿ ꓥꓪ ꓠꓴꓽ ꓝꓴꓲ ꓙꓵꓽ ꓔꓯˍ ꓟꓲ ꓐꓹ ꓐꓳ ꓠꓴ ꓖꓼ ꓖꓶ ꓡ ꓢꓲ ꓠꓲ ꓡꓯꓼ ꓫꓵ ꓟꓲꓽ ꓙꓬ ꓙꓰˍ ꓟ ꓗꓪ ꓠꓴ ꓠꓲꓹ ꓒꓴˍ ꓟ ꓠꓯꓸꓼ ꓗꓪ ꓦ ꓗꓪ ꓕꓲ ꓠꓬꓲ ꓗꓸ ꓠꓯꓸ ꓕꓲ ꓠꓬꓲ ꓪꓴꓽ ꓡ ꓗꓴꓸ ꓢꓴ ꓒꓬꓱꓼ ꓡ ꓝꓲ ꓢꓲ ꓒꓽ ꓘꓶꓽ ꓫꓵꓽ ꓑꓶ ꓖꓶ ꓜꓽ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿